ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲꓽ ꓐꓳ ꓐꓰ ꓪꓰꓽ ꓛꓬ ꓗꓪ ꓚꓳ ꓕꓲ ꓠꓬꓲ ꓡꓱꓸ ꓕꓲ ꓠꓬꓲ ꓕꓲ ꓠꓬꓲ ꓡꓱꓸ ꓚ ꓟꓹ ꓔꓬ ꓟ ꓥ ꓡꓳ꓿ ꓢꓲ ꓒꓽ ꓠꓯꓸ ꓗꓪ ꓠꓲꓹ ꓠꓵˍ ꓟ ꓬꓲꓼ ꓤ ꓠꓬꓲ ꓤ ꓐꓴ ꓮꓽ ꓙꓵ ꓕꓲ ꓧꓪ ꓧꓪ ꓐꓰ ꓐꓯ ꓩꓴ ꓡ ꓥꓳ꓿ ꓬꓲ ꓠꓬꓲ ꓠꓽ ꓠꓬꓲ ꓠꓬꓲ ꓗꓪ ꓣꓳ ꓐꓴ ꓑꓸ ꓙꓽ ꓪ ꓟ ꓠꓬ ꓢꓲ ꓫꓸ ꓕꓳ ꓶ ꓔꓱꓹ ꓕꓯˍ ꓟ ꓡꓲ ꓒꓲ ꓐꓲ ꓫꓸ ꓕꓱˍ ꓟ ꓚꓱꓹ ꓟꓵꓽ ꓘꓳ ꓒꓳꓹ ꓚꓱꓹ ꓐꓰ ꓟꓴꓽ ꓗꓪ ꓡꓯꓼ ꓫꓴ ꓐꓴ ꓥ ꓡꓳ꓿ ꓓꓽ ꓪꓴ ꓕꓲ ꓗꓪ ꓠꓬ ꓬꓲ ꓠꓬꓲ ꓟ ꓢꓲ ꓫꓸ ꓕꓳ ꓶ ꓝꓲ ꓔꓲ ꓢꓲ ꓢꓲ ꓡꓬ ꓗꓴ ꓢꓲ ꓟꓲ ꓡꓲ ꓔꓱꓹ ꓕꓯˍ ꓟ ꓖꓴ ꓩꓴ ꓡ ꓥꓳ꓿ ꓟꓲ ꓠꓯ ꓕꓱ ꓟ ꓗꓪ ꓔꓬ ꓟ ꓞꓳ ꓤ ꓐꓴ ꓢꓶ ꓠꓯꓸ ꓗꓪ ꓤꓶꓻ ꓟꓲꓽ ꓦꓲ ꓕꓳ ꓥꓳꓽ ꓪꓯꓼ ꓟ ꓜꓳꓽˍ ꓡꓳ꓿ ꓟꓲꓽ ꓦꓲ ꓕꓳ ꓥꓳꓽ ꓕꓱ ꓟ ꓠꓬ ꓣꓳ ꓤꓶꓻ ꓔꓯ ꓐꓬ ꓡꓰ ꓝꓲ ꓐ ꓡ ꓡꓳ꓿ ꓬꓲ ꓧꓶꓽ ꓗꓷ ꓡꓰ ꓝꓲ ꓐ ꓡ ꓡꓳ꓿ ꓚ ꓐꓲ ꓚ ꓗꓪ ꓗꓷ ꓡꓰ ꓝꓲ ꓐ ꓡ ꓡꓳ꓿ ꓖꓳ ꓡꓱ ꓥ ꓟꓲ ꓢꓲ ꓒꓽ ꓬꓰ-ꓢꓴ ꓣꓳ ꓐꓰ ꓕꓲ ꓪꓽ ꓔꓬ ꓠꓬ ꓚꓳ ꓛꓱꓽ ꓟꓽ ꓛꓵ ꓪꓴ-ꓢ ꓔꓯ ꓕꓲ ꓗꓳꓹ ꓓꓵ ꓕꓲ ꓶ ꓟꓬ ꓡꓱꓸ ꓙꓵꓽ ꓠꓹ ꓟ ꓡꓰ ꓥ ꓡꓳ꓿ ꓠꓬꓲꓸ ꓠꓬꓲ ꓟ ꓢꓲꓽ ꓫꓬ ꓕꓳ ꓶ ꓥ ꓟ ꓟ-ꓕꓲ ꓕꓳ ꓶ 8 ꓕꓱ 23 ꓝꓲꓸ ꓗꓪ ꓐꓰ 27 ꓝꓲꓸ ꓗꓪ ꓢꓲ ꓒꓽ ꓬꓰ-ꓢꓴ ꓠꓬ ꓟꓲꓽ ꓦꓲ ꓕꓳ ꓥꓳꓽ ꓐꓰ ꓬꓲ ꓡꓯꓼ ꓟꓲꓽ ꓔꓯ ꓕꓻˍ ꓡꓳ ꓠꓽ ꓡꓲ ꓝꓲˍ ꓡꓳ ꓐꓯ ꓟ ꓔꓯ ꓣꓳ ꓵ ꓪ ꓟ ꓥ ꓡꓳ꓿ ꓪꓴ-ꓢ ꓐꓯ ꓘꓶ ꓬꓲ ꓠꓬꓲ ꓟꓳꓻ ꓓꓴ ꓠꓬ ꓣꓳ ꓢꓲ ꓒꓽ ꓬꓰ-ꓢꓴ ꓔꓯ ꓙꓵꓻˍ ꓟ ꓙꓵꓻ ꓠꓲꓹ ꓠꓬ ꓔꓱꓹ ꓚꓵ ꓠꓹ ꓟ ꓙꓵꓻ ꓠꓲꓹ ꓖꓳ ꓟ ꓠꓯꓸ ꓠ ꓗꓹ ꓟ ꓙꓵꓻ ꓠꓲꓹ ꓖꓳ ꓟ ꓪꓴꓽ ꓠ ꓗꓹ ꓟ ꓔꓯ ꓖꓴ ꓟ ꓖꓶ ꓔꓬ ꓡꓳ꓿ ꓬꓲ ꓢꓯꓼ ꓮꓽ ꓘꓶꓸ ꓪꓽ ꓠꓬꓲˍ ꓟ ꓬꓲ ꓡꓯꓼ ꓟꓲꓽ ꓐꓰ ꓟꓲꓽ ꓦꓲ ꓕꓳ ꓥꓳꓽ ꓙꓱꓼ ꓔꓬ ꓟ ꓙꓵꓹ ꓗꓪ ꓝꓲ ꓓꓴ ꓐꓴ ꓠꓬ ꓜꓳꓻ ꓠꓬꓲ ꓐꓰ ꓘꓴꓻ ꓔꓬ ꓕꓯ ꓢꓲ ꓒꓽ ꓬꓰ-ꓢꓴ ꓠꓬ ꓬꓲ ꓪꓽ ꓢꓲ ꓒꓽ ꓬꓲ ꓪꓽ ꓥꓳ ꓡꓳꓸ ꓓꓴ ꓬꓲ ꓢꓲ ꓒꓽ ꓥ ꓟ ꓔꓯ ꓬꓲ ꓡꓯꓼ ꓟꓲꓽ ꓐꓰ ꓟꓲꓽ ꓦꓲ ꓕꓳ ꓥꓳꓽ ꓔꓯ ꓠꓽ ꓗꓷ ꓠꓹ ꓟ ꓐꓯ ꓗꓷ ꓗꓷ ꓢꓲ ꓢꓲ ꓡꓲ ꓗꓷ ꓡꓲ ꓝꓲˍ ꓟ ꓗꓪ ꓐꓰ ꓬꓰ-ꓢꓴ ꓬꓲ ꓜꓳꓻ ꓔꓬ ꓟ ꓬꓲ ꓪꓽ ꓐꓰ ꓕꓲ ꓪꓽ ꓔꓬ ꓟ ꓠꓬ ꓝꓲ ꓓꓴ ꓐꓴ ꓐꓱ ꓶ ꓮꓽ ꓙꓵ ꓐꓲ ꓜꓲꓼ ꓡꓰ ꓝꓲˍ ꓡꓳ ꓐꓯ ꓟ ꓔꓯ ꓟꓽ ꓖꓶ ꓔꓬ ꓡꓳ꓿ ꓖꓳ ꓡꓱ ꓥ ꓟꓲ ꓝꓲ ꓓꓴ ꓐꓴ ꓠꓬ ꓬꓲ ꓔꓯ ꓒ ꓐꓲ ꓟꓽ ꓙꓵ ꓓꓵꓽ ꓙꓽ ꓟꓶ ꓔꓬ ꓖꓴˍ ꓡꓳ꓿ ꓮ ꓡꓲꓳ ꓐꓯ ꓠꓬ ꓬꓲ ꓪꓽ ꓢꓲ ꓒꓽ ꓬꓰ-ꓢꓴ ꓗꓸ ꓠꓯꓸ ꓞꓳꓽ ꓔꓬ ꓟ ꓬꓲ ꓔꓶ ꓙꓴꓽ ꓠꓬ ꓦ ꓔꓯ ꓟꓳꓸ ꓣꓱꓽ ꓞꓹ ꓟ ꓔꓯ ꓐꓲ ꓠꓹ ꓟ ꓟꓽ ꓥ ꓥ ꓧꓪꓽ ꓗꓴꓸ ꓓꓵꓽ ꓣꓱꓽ ꓞꓹ ꓟ ꓔꓯ ꓐꓲ ꓡꓰ ꓠꓹ ꓟ ꓥ ꓟ ꓑꓶꓸ ꓓꓴ ꓥ ꓡꓳ꓿ ꓬꓲ ꓪꓽ ꓙꓵꓻ ꓠꓲꓹ ꓠꓬ ꓮ ꓕꓯ ꓟꓲ ꓟꓽ ꓕꓶꓻ ꓞꓹ ꓓ ꓦꓬꓼ ꓠꓬꓲ ꓟꓽ ꓢꓲ ꓬꓲ ꓙꓵꓹ ꓟꓽ ꓢꓲ ꓬꓲ ꓪꓽ ꓙꓵꓻ ꓠꓲꓹ ꓠꓬ ꓒꓳꓹ ꓡꓶꓻ ꓔꓬ ꓡꓳ꓿ ꓖꓳ ꓡꓱ ꓠꓬꓲ ꓢꓲ ꓒꓽ ꓬꓰ-ꓢꓴ ꓠꓬ ꓟꓴ ꓗꓴꓸ ꓗꓪ ꓐꓰ ꓬꓯꓼ ꓡ ꓟ ꓠꓬ ꓝꓲ ꓠꓹ ꓟ ꓐꓱ ꓶ ꓟꓽ ꓥ ꓥ꓾ ꓣꓱꓽ ꓙ ꓠꓹ ꓟ ꓐꓱ ꓶ ꓥ ꓡꓳ ꓐꓰ ꓟ ꓔꓯ ꓣꓳ ꓠꓲꓹ ꓟ ꓗꓪ ꓓꓵꓽ ꓙꓽ ꓟꓶ ꓔ ꓢꓲ ꓣꓳ ꓤꓶꓻ ꓙꓱ ꓠꓲꓹ ꓠꓬ ꓮ ꓕꓯꓽ ꓟꓲ ꓕꓶꓻ ꓞꓹ ꓠ ꓗꓹ ꓡꓳ꓿ ꓫꓸ ꓙꓵ ꓟꓶ ꓙꓱ ꓓꓴ ꓠꓲꓹ ꓢ ꓟꓬ ꓢ ꓓꓴ ꓣꓳ ꓤꓶꓻ ꓟꓲꓽ ꓦꓲ ꓕꓳ ꓥꓳꓽ ꓐꓴ ꓠꓬ ꓣꓳ ꓙꓱ ꓠꓲꓹ ꓔꓯ ꓪꓻ ꓜꓲ ꓕꓶꓻ ꓞꓹ ꓡꓰ ꓝꓲˍ ꓡ꓿ ꓖꓳ ꓡꓱ ꓟꓽ ꓥ ꓠꓬ ꓪꓻ ꓜꓲ ꓢꓯꓼ ꓐꓽ ꓡꓰ ꓝꓲˍ ꓡ ꓐꓰ ꓟ ꓔꓯ ꓣꓳ ꓓꓵꓽ ꓙꓽ ꓠꓬꓲ ꓓꓴ ꓥ ꓡꓳ꓿ ꓙꓱ ꓠꓲꓹ ꓣꓳ ꓢꓴ ꓐꓴ ꓠꓴ ꓪꓽ ꓮꓸ ꓫꓵ ꓪꓴꓸ ꓠꓬꓲ ꓜꓳ ꓔꓬ ꓡ ꓐꓰ ꓐꓯ ꓟ ꓮꓽ ꓘꓶꓸ ꓜꓳ ꓔꓬ ꓟ ꓝꓲ ꓓꓴ ꓐꓴ ꓔꓯ ꓐꓯ ꓟ ꓢꓲ ꓒꓽ ꓬꓲ ꓐꓯ ꓘꓶ ꓔꓯ ꓣꓳ ꓤꓶꓻ ꓟꓲꓽ ꓦꓲ ꓕꓳ ꓥꓳꓽ ꓔꓯ ꓓꓳ ꓙꓳ ꓡ ꓕ ꓑꓳꓸ ꓮ ꓕꓯꓽ ꓟꓲ ꓓꓵꓽ ꓙꓽ ꓟꓶ ꓢꓲ ꓢꓯꓼ ꓪ ꓣꓴ ꓗꓴꓸ ꓠꓹ ꓟ ꓢꓯꓼ ꓕꓴ ꓙꓰ ꓓꓴ ꓬꓰ ꓡꓯ꓿ꓟꓶ ꓦ ꓦ ꓡ ꓐꓱ ꓟꓲ ꓥꓪ ꓱ ꓠꓱ ꓗꓹ ꓟꓶ ꓞꓹ ꓐ ꓡ ꓝꓲ ꓠꓲ ꓫꓵ ꓔꓬ ꓞꓹ ꓟꓬ ꓝꓲ ꓢꓲ ꓟꓵ ꓛꓱ ꓟꓵ ꓗꓹ ꓗꓷ ꓡꓰ ꓟꓲ ꓥꓪ ꓱ ꓠꓱ ꓐ ꓐ ꓥꓪ ꓔꓯ ꓠꓴ ꓡꓰ ꓖ ꓖꓶ ꓙ ꓡꓯ ꓟꓶ ꓦ ꓦ ꓟꓲ ꓟꓶ ꓞꓹ ꓐ ꓟꓲ ꓮꓽ ꓙꓵ ꓟ ꓕꓯ ꓢꓲ ꓠꓴ ꓗꓪ ꓫꓵ ꓢꓲ ꓒꓬꓱ ꓡ ꓟ ꓪꓴꓸ ꓠꓬꓲ ꓥꓪ ꓠꓲꓹ ꓗꓪ ꓫꓵ ꓟꓶ ꓦ ꓠꓯ ꓗꓪ ꓟ ꓮ ꓟꓳ ꓫꓵ ꓥꓪ ꓐꓱ ꓶ ꓙ ꓟꓳ ꓘꓶ ꓥꓳ꓿ ꓥꓪ ꓟ ꓠꓹ ꓡꓳ ꓢꓲ ꓠꓴ ꓐꓲ ꓧꓹ ꓙ ꓟꓲ ꓥꓪ ꓔꓯ ꓠꓲ ꓠꓴ ꓫꓱ ꓤ ꓙ ꓗꓴ ꓕꓲ ꓞꓲ ꓠꓴ ꓡꓯ ꓒꓯꓹ ꓗꓪ ꓮ ꓫꓵ ꓪꓴꓸ ꓠꓬꓲ ꓠꓴ ꓥꓪ ꓔꓯ ꓠꓲ ꓠꓴ ꓡ ꓥꓪ ꓡꓱ ꓙ ꓟꓲ ꓥꓪ ꓔꓯ ꓖꓳ ꓖꓶ ꓠꓲꓹ ꓟ ꓫꓵ ꓢꓲ ꓥꓪ ꓪ ꓘꓴ ꓘꓶ ꓔꓯ ꓠꓴ ꓠꓹ ꓠꓹ ꓖꓶ ꓡꓯ ꓡꓴ ꓢꓯꓼ ꓢꓲ ꓠꓬ ꓐꓲ ꓶ ꓤ ꓫꓱ ꓤ ꓔꓯ ꓘꓳ ꓣꓴ ꓟꓶ ꓠꓹ ꓟ ꓬꓲ ꓙ ꓡꓯ ꓠꓲꓹ ꓟ ꓫꓵ ꓢꓲ ꓠꓴ ꓤ ꓠꓲ ꓥꓪ ꓔꓯ ꓘꓳ ꓣꓴ ꓙ ꓖꓶ ꓠꓬ ꓥꓪ ꓠꓲꓹ ꓘꓪ ꓫꓵ ꓟꓶ ꓦ ꓡꓬ ꓕꓯ ꓟꓲ ꓟꓲ ꓣꓳ ꓖꓶ ꓬꓲ ꓙ ꓖꓴ ꓗꓪ ꓐꓰ ꓠꓴ ꓧꓹ ꓙꓽ ꓟꓲ ꓬꓲ ꓟ ꓡꓳ ꓗꓷ ꓕꓲ ꓞꓲ ꓠꓴ ꓔꓯ ꓠꓲꓹ ꓠꓵ꓿ ꓪꓴ-ꓢ ꓚꓳ ꓬꓲ ꓔꓯ ꓠꓴ ꓟ ꓙ ꓜꓽ ꓟꓲ ꓪꓴ-ꓢ ꓠꓲ ꓡꓶ ꓟ ꓛꓳ ꓕ ꓬꓰ꓿ ꓪꓴ-ꓢ ꓬꓲ ꓚ ꓔꓲ ꓣꓳ ꓐꓱ ꓶ ꓫꓵꓽ ꓙ ꓠꓹ ꓟ ꓖꓶ ꓗꓷꓳ꓿ ꓪꓴ-ꓢ ꓠꓵ ꓠꓲ ꓣꓱꓽ ꓛꓰ ꓑꓶ ꓓꓴ ꓣꓳ ꓠꓬ ꓬꓰ-ꓢꓴ ꓐꓲ ꓕꓲ ꓪꓽ ꓙꓲ ꓪꓽ ꓙꓳ꓿ ꓖꓳ ꓡꓱ ꓠꓬꓲ ꓠꓲ ꓪꓴꓽ ꓪ ꓡꓱ ꓪꓴ-ꓢ ꓠꓲ ꓡꓶ ꓛꓳ ꓢꓴ ꓠꓬ ꓢꓲ ꓡꓲ ꓗꓹ ꓛꓲ ꓟꓶ ꓦ ꓠꓯ ꓗꓪ ꓟ ꓮ ꓟꓳ ꓫꓵ ꓥꓪ ꓐꓱ ꓶ ꓙ ꓟꓳ ꓘꓶ ꓥꓳ꓿ ꓥꓪ ꓟ ꓠ ꓡꓳ ꓢꓲ ꓠꓴ ꓐꓲ ꓧꓹ ꓙꓬ ꓟꓲ ꓥꓪ ꓔꓯ ꓠꓲ ꓠꓵ ꓫꓱ ꓤ ꓙ ꓗꓴ ꓕꓲ ꓞꓲ ꓠꓴ ꓡꓯ ꓒꓯꓹ ꓗꓪ꓾ ꓕꓲ ꓞꓲ ꓠꓴ ꓡꓯ ꓒꓯꓹ ꓗꓪ꓿ ꓝꓮꓲ ꓚ ꓢꓲ ꓠꓬꓲ ꓡꓲ ꓒꓲ ꓐꓲ ꓫꓬꓹ ꓕꓱ ꓟ ꓚꓴ ꓔꓯ ꓠꓬ ꓔꓲ ꓑ ꓙꓳ-ꓢꓯꓸ ꓞꓳ ꓔ ꓡꓰ ꓢꓲ ꓙ ꓟꓳ ꓙ ꓖꓶ ꓩꓴ ꓡ ꓥꓳ꓿ ꓬꓲꓼ ꓤ ꓠꓬꓲ ꓤ ꓐꓴ ꓕꓱ ꓕꓲ ꓠꓽ ꓡꓲ ꓒꓲ ꓐꓰ ꓢ ꓪ ꓕꓱ ꓟ ꓚꓱꓹ ꓗꓪ ꓠꓬ ꓢꓲ ꓒꓽ ꓬꓰ-ꓢꓴ ꓠꓬ ꓮ ꓡꓲ ꓪꓰ ꓞꓳ ꓤ ꓕꓲ ꓣꓳ ꓒꓬꓱꓼ ꓡ ꓢꓲ ꓠꓬꓲ ꓮ ꓡꓲ ꓪꓰ ꓞꓳ ꓤ ꓕꓲ ꓣꓳ ꓡꓲ ꓒꓲ ꓥꓳꓽ ꓫꓵ ꓝꓮꓲ ꓔꓬ ꓔꓶꓸ ꓕꓱ ꓟ ꓗꓪ ꓡ ꓢꓲ ꓠꓬꓲ ꓬꓲ ꓚꓲ ꓛꓬ ꓬꓲ ꓞꓳ ꓤ ꓕꓲ ꓣꓳ ꓣꓴ ꓡ ꓥ ꓐꓯ ꓟ ꓔꓯ ꓣꓳ ꓠꓽ ꓠꓹ ꓓꓴ ꓬꓲꓼ ꓡꓯ꓿ ꓢꓲ ꓒꓽ ꓬꓰ-ꓢꓴ ꓠꓬ ꓪꓴ-ꓢ ꓤ ꓔꓲ ꓥ ꓡꓳ꓿ ꓬꓲ ꓠꓬ ꓟꓲ ꓠꓯ ꓕꓱ ꓟ ꓗꓪ ꓬꓯꓼ ꓡ ꓢꓲ ꓠꓬꓲ ꓞꓳ ꓤ ꓚ ꓟꓲ ꓝꓮꓲ ꓞꓳ ꓤ ꓕꓲ ꓣꓳ ꓠꓯꓸ ꓘꓶꓽ ꓗꓪ ꓙꓳˍ ꓟ ꓫꓬꓼ ꓐꓽˍ ꓟ ꓥ ꓟꓲ ꓬꓲ ꓘꓳ ꓣꓴˍ ꓡꓳ꓿ ꓞꓳ ꓤ ꓥꓳꓽ ꓫꓵ ꓮ-ꓣ-ꓟꓬꓲ ꓐꓯˍ ꓟ ꓬꓴ-ꓓ ꓥꓳꓽ ꓫꓵ ꓥ ꓟꓲ ꓬꓲ ꓘꓳ ꓣꓴˍ ꓡꓳ꓿ ꓖꓳ ꓟ ꓔꓯ ꓬꓲ ꓫꓸ ꓕꓱˍ ꓡꓳ꓿ ꓕꓱ ꓟ ꓡꓰ ꓟꓽ ꓞꓲ ꓬꓴ-ꓓ ꓡꓲꓽ ꓒꓰꓼ ꓔꓯ ꓥ ꓟꓲ ꓬꓲ ꓖꓼ ꓛꓳˍ ꓡꓳ꓿ ꓖꓳ ꓡꓱ ꓠꓬꓲ ꓟꓳꓻ ꓡꓳꓸ ꓬꓰˍ ꓟ ꓪꓴ-ꓢ ꓠꓬ ꓞꓳ ꓤ ꓕꓲ ꓣꓳ ꓒꓬꓱꓼ ꓡ ꓢꓲ ꓠꓬꓲ ꓞꓳ ꓤ ꓡꓲꓽ ꓒꓰꓼ꓾ ꓞꓳ ꓤ ꓥꓳꓽ ꓫꓵꓽ꓾ ꓞꓳ ꓤ ꓞꓳ ꓜꓴꓻ ꓚꓱꓹ꓾ ꓞꓳ ꓤ ꓔꓬ ꓔꓶꓸ ꓗꓪ ꓡ ꓐꓯˍ ꓟ ꓠꓬ ꓚꓱ ꓚꓱ ꓓꓵꓽ ꓙꓽ ꓟꓶ ꓓꓴ ꓥ ꓡꓳ꓿ ꓖꓳ ꓡꓱ ꓠꓬꓲ ꓩꓲ-ꓡꓲ-ꓑꓲ ꯊꓳꓽ ꓶ 2 ꓕꓱ 6 ꓝꓲꓸ ꓗꓪ ꓐꓰ 7 ꓝꓲꓸ ꓗꓪ ꓐꓳ ꓔ ꓟ ꓡꓰ ꓐꓰ ꓗꓲ-ꓠꓳ-ꓢꓲ ꓐꓰ ꓐꓯˍ ꓟ ꓢꓲ ꓒꓽ ꓬꓰ-ꓢꓴ ꓠꓬ self-empty ꓐꓰ ꓐꓯˍ ꓟ ꓬꓲ ꓚꓲ ꓛꓬ ꓠꓯꓸ ꓘꓶꓽ ꓗꓪ ꓮꓸ ꓫꓵ ꓡꓰ ꓟꓽ ꓓꓵꓽ ꓗꓪ ꓞꓲ ꓞꓳ ꓤ ꓔꓯ ꓖꓶ ꓗꓷˍ ꓡꓳ꓿ ꓕꓲ ꓚꓱꓹ ꓐꓯ ꓠꓬ ꓞꓳ ꓤ ꓡꓲꓽ ꓒꓰꓼ꓾ ꓞꓳ ꓤ ꓥꓳꓽ ꓫꓵꓽ꓾ ꓞꓳ ꓤ ꓞꓳ ꓙꓳˍ ꓟ ꓔꓯ ꓬꓲ ꓠꓬ ꓖꓳ ꓗꓪ ꓓꓵꓽ ꓡ ꓢꓲ ꓠꓬꓲ ꓬꓲ ꓐꓰ ꓕꓲ ꓪꓺꓼ ꓕꓱ ꓡꓱ ꓐꓰ ꓞꓳ ꓫꓵꓽ ꓠꓯꓸꓼ ꓗꓪ ꓞꓳ ꓙꓳ ꓙꓰˍ ꓡꓳ꓿ ꓖꓳ ꓡꓱ ꓠꓬꓲ ꓢꓲꓽ ꓛꓬ ꓕꓳ ꓶ ꓡꓴꓽ ꓘꓹ 2 ꓕꓱ 22 ꓝꓲꓸ ꓗꓪ ꓣꓳ ꓡꓳꓸ ꓠꓬꓲˍ ꓕꓯ ꓬꓲ ꓠꓬ ꓬꓴ-ꓓ ꓡꓲꓽ ꓒꓰꓼ ꓔꓯ ꓖꓼ ꓛꓳˍ ꓡꓳ ꓐꓯˍ ꓟ ꓣꓳ ꓡꓳꓸ ꓟꓳˍ ꓡꓳ꓿ ꓬꓴ-ꓓ ꓡ ꓞꓳ ꓮ ꓡꓲ ꓬꓰˍ ꓠꓬ ꓬꓲ ꓠꓬ ꓖꓳ ꓡꓱ ꓬꓰˍ ꓡꓳ꓿ ꓬꓲ ꓡꓲꓽ ꓒꓰꓼ꓾ ꓬꓲ ꓞꓳ ꓫꓵꓽ꓾ ꓬꓲ ꓥꓳꓽ ꓫꓵꓽ ꓔꓯ ꓬꓲ ꓕꓱ ꓢꓲ ꓠꓬꓲ ꓬꓲ ꓡꓲꓽ ꓒꓰꓼ ꓔꓯ ꓬꓲ ꓖꓼ ꓛꓳˍ ꓡꓳ꓿ ꓖꓳ ꓡꓱ ꓐꓯ ꓥ ꓟꓲ ꓟ-ꓕꓲ ꓕꓳ ꓶ 5 ꓕꓱ 21 ꓝꓲꓸ ꓗꓪ ꓠꓬ ꓟꓽ ꓔꓱꓹ ꓟꓽ ꓜꓳꓽ ꓟ ꓔꓯ ꓬꓲ ꓫꓬꓻ ꓔꓱꓹ ꓗꓷˍ ꓡꓳ꓿ ꓬꓲ ꓫꓬꓼ ꓪꓽ ꓬꓲ ꓙꓵꓽ ꓪ ꓗ ꓐꓰ ꓟꓽ ꓔꓱꓹ ꓟ ꓡꓲꓽ ꓒꓰꓼ ꓠꓯꓸ ꓘꓶꓽ ꓗꓪ ꓟꓽ ꓜꓳꓽ ꓟ ꓔꓯ ꓬꓲ ꓫꓬꓻ ꓔꓱꓹ ꓗꓷˍ ꓡꓳ ꓐꓯˍ ꓟ ꓣꓳ ꓡꓳꓸ ꓟꓳˍ ꓡꓳ꓿ ꓕꓱ ꓟ ꓡꓰ ꓟꓽ ꓞꓲ ꓬꓳ-ꓦ ꓕꓳ ꓶ 4 ꓕꓱ ꓗꓪ ꓠꓬ ꓢꓲ ꓒꓽ ꓬꓰ-ꓢꓴ ꓠꓬ ꓢ-ꓟ-ꓡꓲ ꓞꓳ ꓫꓵꓽ ꓔꓯ ꓥ ꓟꓲ ꓜꓳꓽ ꓜꓳꓽ ꓫꓸ ꓕꓱ ꓢꓲ ꓠꓬꓲ ꓬꓲ ꓔꓯ ꓠꓲ ꓗꓴ ꓟꓬ ꓗꓴ ꓖꓶˍ ꓟ ꓬꓲ ꓔꓯ ꓙ ꓖꓴ ꓟꓸ ꓖꓶˍ ꓟ ꓬꓲ ꓬꓰ ꓖꓶˍ ꓡꓳ꓿ ꓕꓱ ꓟ ꓡꓰ ꓟꓽ ꓞꓲ ꓟ-ꓕꓲ ꓕꓳ ꓶ 8 ꓕꓱ 5 ꓝꓲꓸ ꓗꓪ ꓥ ꓟꓲ ꓬꓴ-ꓓ ꓡ ꓞꓳ ꓟꓽ ꓥ ꓢꓴ ꓠꓱꓸ ꓐꓯꓼ ꓐꓶꓽ ꓞꓳ ꓢꓴ ꓔꓯ ꓥ ꓟꓲ ꓬꓲ ꓠꓬ ꓗꓴꓸ ꓜꓲꓼ ꓙꓳ ꓢꓲ ꓠꓬꓲ ꓬꓲ ꓪꓽ ꓐꓰ ꓢ ꓪ ꓕꓱˍ ꓟ ꓬꓲ ꓪꓽ ꓔꓯ ꓟꓸ ꓖꓶ ꓑꓱꓺ ꓖꓶˍ ꓟ ꓬꓲ ꓬꓰ ꓖꓶˍ ꓡꓳ꓿ ꓖꓳ ꓡꓱ ꓠꓬꓲ ꓢꓲ ꓒꓽ ꓬꓰ-ꓢꓴ ꓠꓬ ꓡꓲꓽ ꓒꓰꓼ ꓕꓲ ꓟ ꓘꓳꓽ ꓠꓯꓸ ꓘꓳꓽ ꓪ ꓞꓼ ꓟꓽ ꓐꓱ ꓓ ꓢꓲ ꓠꓬꓲ ꓡꓲꓽ ꓒꓰꓼ ꓮ ꓡꓲ ꓡꓲꓽ ꓒꓰꓼ ꓮ ꓡꓲ ꓞꓳ ꓫꓵꓽ ꓗꓪ ꓥ ꓟꓲ ꓕꓱ ꓡꓱ ꓐꓰ ꓪꓴ-ꓢ ꓐꓯ ꓘꓶꓽ ꓠꓬ ꓐꓯ ꓑꓶ ꓙꓰ ꓠ ꓗꓹ ꓡꓳ꓿ ꓪꓴ-ꓢ ꓐꓯ ꓘꓶꓽ ꓠꓬ ꓡꓲꓽ ꓒꓰꓼ ꓮ ꓡꓲ ꓟ ꓘꓳꓽ ꓠꓯꓸ ꓗꓪ ꓥ ꓟꓲ ꓫꓸ ꓓ ꓠ ꓗꓹ ꓡꓳ ꓐꓯˍ ꓟ ꓬꓲ ꓡꓰ ꓣꓳ ꓔꓯ ꓐꓯ ꓟꓴ ꓖꓶ ꓡꓲ ꓕꓯ ꓟ ꓥ ꓡꓳ꓿ ꓖꓳ ꓡꓱ ꓠꓬꓲ ꓢꓷꓸ ꓠꓲꓹ ꓜꓳ ꓒ ꓓꓽ ꓟ ꓥ ꓟ ꓓꓵꓽ ꓙꓽ ꓚꓱꓹ ꓟꓸ ꓒ ꓓꓽ ꓟ ꓗꓹ ꓣꓯ ꓠ ꓐꓯˍ ꓟ ꓠꓬ ꓕꓱ ꓡꓱ ꓐꓯ ꓔ ꓡꓳ꓿ ꓢꓲ ꓒꓽ ꓬꓰ-ꓢꓴ ꓞꓳ ꓤ ꓒꓬꓱꓼ ꓡ ꓟ ꓗꓪ ꓐꓰ ꓞꓳ ꓤ ꓕꓲ ꓣꓳ ꓡꓰ ꓐꓰ ꓣꓴ ꓡ ꓟ ꓗꓪ ꓐꓰ ꓞꓳ ꓤ ꓡꓲꓽ ꓒꓰꓼ ꓞꓳ ꓤ ꓞꓳ ꓫꓵꓽ ꓮꓽ ꓙꓵ ꓠꓬ ꓟꓴꓽ ꓗꓪ ꓡꓲꓽ ꓒꓰꓼ ꓟꓴꓽ ꓗꓪ ꓖꓴ ꓜꓴꓽ ꓗꓪ ꓔꓯꓹ ꓓꓯ ꓙꓰˍ ꓟ ꓟꓶ ꓡꓰˍ ꓡꓳ ꓐꓰ ꓐꓯ ꓔ ꓡꓳ꓿ ꓮꓸ ꓫꓵ ꓑꓶꓸ ꓓꓴ ꓥ ꓐꓯ ꓠꓬ ꓟꓳꓻ ꓡꓳꓸ ꓬꓰˍ ꓟ ꓢꓲ ꓒꓽ ꓠꓬ ꓞꓳ ꓤ ꓕꓲ ꓣꓳ ꓒꓬꓱꓼ ꓡ ꓢꓲ ꓠꓬꓲ ꓞꓳ ꓤ ꓡꓲ ꓒꓰꓼ ꓞꓳ ꓤ ꓥꓳꓽ ꓫꓵꓽ ꓮꓽ ꓙꓵ ꓔꓯ ꓢꓲꓽ ꓫꓬ ꓡꓰ ꓝꓲ ꓢꓲ ꓬꓲ ꓠꓬ ꓟꓴꓽ ꓗꓪ ꓗꓴꓷꓼ ꓗꓪ ꓧꓳꓽ ꓔꓯ ꓙꓰˍ ꓟ ꓡꓲ ꓒꓰꓼ ꓒꓬꓱꓼ ꓡ ꓝꓲˍ ꓡꓳ꓿ ꓖꓳ ꓡꓱ ꓥ ꓟꓲ ꓬꓲꓼ ꓤ ꓠꓬꓲ ꓤ ꓐꓴ ꓣꓳ ꓡꓲ ꓢꓴ ꓡꓲ ꓒꓰꓼ ꓘꓳ ꓠꓯꓸ ꓗꓪ ꓥ ꓟꓲ ꓡꓲ ꓢꓴ ꓕꓲ ꓣꓳ ꓡꓰ ꓐꓰ ꓞꓳ ꓙꓳˍ ꓟ ꓡꓰ ꓐꓰ ꓗꓳ ꓟ ꓘꓳ ꓠꓯꓸ ꓗꓪ ꓪꓴ-ꓢ ꓐꓯ ꓘꓶ ꓬꓲ ꓫꓵꓸ ꓖꓳ ꓟ ꓫꓸ ꓓ ꓝꓲ ꓢꓲ ꓠꓬꓲ ꓡꓲ ꓒꓰꓼ ꓘꓳ ꓠꓯꓸ ꓗꓪ ꓥꓳꓽ ꓫꓵꓽ ꓘꓳ ꓠꓯꓸ ꓗꓪ ꓬꓲ ꓔꓶꓸ ꓕꓲ ꓟ ꓢꓲ ꓒꓽ ꓬꓲ ꓐꓯ ꓘꓶ ꓕꓲ ꓟ ꓫꓸ ꓓ ꓝꓲ ꓠꓬ ꓣꓳ ꓡꓲ ꓒꓰꓼ ꓥ ꓟꓲ ꓢꓲꓽ ꓫꓬ ꓡ ꓢꓲ ꓠꓬꓲ ꓶꓼ ꓞꓳˍ ꓟ ꓶꓼ ꓓꓴ ꓫꓱ ꓙꓳˍ ꓟ ꓡꓲ ꓒꓰꓼ ꓒꓬꓱꓼ ꓡ ꓥꓳ ꓐꓯ ꓟ ꓮꓽ ꓙꓵ ꓢꓴ ꓔꓯ ꓢꓷꓸ ꓝꓲ ꓠꓲꓹ ꓫꓵˍ ꓡꓳ꓿ ꓢ ꓟꓳ꓿ꓠꓯꓸ ꓠꓯꓸ ꓟꓲ ꓕꓯ ꓫꓸ ꓡ ꓢꓲ ꓟꓳꓻ ꓡꓳ ꓗꓳ ꓙꓳ꓿ ꓟꓶ ꓘꓶꓽ ꓟꓲ ꓟꓲ ꓓꓴ ꓝꓲ ꓗꓪ ꓛꓲ ꓣꓳ꓿ ꓬꓲ ꓠꓲꓹ ꓡꓴ ꓔꓯ ꓟ ꓛꓳ ꓗꓷ ꓟ ꓪꓽ ꓘꓴ ꓢꓲ ꓡꓲ ꓓꓲ ꓔꓬ ꓡꓯ꓿ ꓠꓯꓸ ꓠꓯꓸ ꓟꓲ ꓟꓲ ꓫꓵꓽ ꓕꓱ ꓕꓲ ꓑ ꓗꓪ ꓥ ꓟꓲ ꓟꓸ ꓐ ꓑꓲ-ꓔ ꓥꓪ ꓬꓰ ꓢꓶ ꓡꓰ ꓑꓯꓹ ꓟꓸ ꓖꓶ ꓩꓴ ꓡ ꓟ ꓟꓵꓽ ꓘꓳꓼ ꓒꓳꓹ ꓚꓴ ꓔꓯ ꓠ ꓠꓹ ꓓꓴ ꓬꓰ ꓡꓯ꓿ RVA ꓡꓲ ꓢꓴ ꓢꓯꓼ ꓠ ꓠꓹ ꓔꓬ ꓢꓴ ꓮꓽ ꓙꓵ ꓢꓴ ꓧꓪ ꓧꓪ꓿ ꓟꓲ ꓠꓯ ꓕꓱ ꓟ ꓗꓪ ꓠꓬ ꓙꓲˍ ꓟ ꓐꓰ ꓟꓽ ꓙꓲˍ ꓟ ꓕꓲ ꓠꓬꓲꓽ ꓫꓵꓽ ꓠꓬ ꓮ ꓡꓲ ꓕꓲ ꓟꓵꓽ ꓗꓪ ꓥꓰ ꓮ ꓡꓲ ꓕꓲ ꓚꓱꓹ ꓗꓪ ꓥ ꓟꓲ ꓙꓳˍ ꓟ ꓔꓯ ꓮꓽ ꓟ ꓥ ꓟꓲ ꓢꓷꓸ ꓔ ꓐꓷˍ ꓥꓳ꓿ ꓙꓲˍ ꓟ ꓙꓳˍ ꓪ ꓡꓰ ꓐꓰ ꓟꓽ ꓙꓲˍ ꓟ ꓙꓳˍ ꓟ ꓪꓴꓸ ꓠꓬꓲ ꓪꓴꓽ ꓟꓴ ꓡ ꓟ ꓚꓱꓹ ꓥ ꓔ ꓑꓳꓸ ꓗꓪ ꓥ ꓟꓲ ꓙꓲˍ ꓟ ꓚꓱꓹ ꓙꓳˍ ꓪ ꓡꓰ ꓟꓽ ꓙꓲˍ ꓟ ꓚꓱꓹ ꓥ ꓟꓲ ꓣꓳ ꓠꓯꓸꓼ ꓗꓪ ꓔꓳꓹ ꓜꓳꓽ ꓔꓬ ꓡꓳ꓿ ꓠꓬꓲꓸ ꓠꓬꓲ ꓪꓴꓽ ꓟꓴ ꓡ ꓟ ꓣꓳ ꓟꓲ ꓠꓯ ꓗꓴꓷꓼ ꓕꓲ ꓟ ꓗꓪ ꓙꓲˍ ꓟ ꓬꓰ ꓢꓷꓸ ꓙꓲ ꓖꓴ ꓙꓳˍ ꓟ ꓔꓯ ꓘꓳ ꓣꓴ ꓪˍ ꓟ ꓡꓰ ꓐꓰ ꓟꓽ ꓙꓲˍ ꓟ ꓘꓴꓽ ꓠꓯꓸꓼ ꓗꓪ ꓮ ꓡꓲ ꓕꓲ ꓫꓵꓽ ꓔꓯ ꓣꓳ ꓘꓳ ꓣꓴ ꓪ ꓔꓬ ꓣꓳ ꓔꓳꓹ ꓜꓳꓽ ꓔꓬ ꓡ꓿ ꓣꓳ ꓡꓳꓸ ꓠꓬꓲ ꓡꓯ꓿ ꓕꓲ ꓠꓬ ꓪꓴꓽ ꓟꓴ ꓡ ꓟ ꓡꓳ ꓒꓱ ꓓꓽ ꓗꓪ ꓟꓳꓻ ꓓꓳ ꓮꓽ ꓟꓬꓹ ꓣꓱꓽ ꓡ ꓥꓳ꓿ ꓕꓲ ꓦꓲ ꓖꓴ ꓕꓲ ꓦꓲ ꓗꓪ ꓟꓳꓻ ꓓꓳ ꓣꓱꓽ ꓢꓴ ꓮꓽ ꓟꓬꓹ ꓙꓳˍ ꓡ꓾ ꓟꓳꓻ ꓓꓳ ꓙꓳ ꓢꓴ ꓮꓽ ꓟꓬꓹ ꓔꓬ ꓡ ꓕꓯ ꓠꓲ ꓟꓳꓻ ꓓꓳ ꓚꓬ ꓚꓱꓹ ꓗꓪ ꓟꓳꓻ ꓓꓳ ꓡꓰ ꓐꓲ ꓡꓲ ꓢꓷꓸ ꓒꓴ ꓒꓴ ꓡꓯꓽ ꓡꓯ ꓙꓲ ꓟꓽ ꓙꓲ ꓫꓵꓸ ꓟꓽ ꓙꓲ ꓖꓶ ꓡꓰˍ ꓥꓳ꓿ ꓖꓳ ꓡꓱ ꓗꓷ ꓡꓰˍ ꓕꓯ ꓟꓳꓻ ꓓꓳ ꓖꓳ ꓟ ꓐꓲ ꓞꓹ ꓬꓲ ꓢꓷꓸ ꓖꓳ ꓟ ꓠꓯꓸꓼ ꓗꓪ ꓐꓰ ꓟꓽ ꓙꓲˍ ꓟ ꓟꓲꓽ ꓦꓲ ꓢꓯꓼ ꓮꓽ ꓟꓬꓹ ꓓꓳ ꓔꓬ ꓥꓳ꓿ ꓠꓬꓲꓽ ꓗꓪ ꓠꓬ ꓣꓳ ꓚꓲ ꓛꓬ ꓦꓲ ꓘꓴꓽ ꓗꓪ ꓑꓶꓸ ꓛꓲꓽ ꓑꓶꓸ ꓟꓲ ꓮꓸ ꓔꓳꓸ ꓛꓴ ꓢꓷꓸ ꓟꓽ ꓙꓲˍ ꓟ ꓟꓲꓽ ꓦꓲ ꓢꓯꓼ ꓔꓯ ꓝꓮꓲ ꓣꓳ ꓘꓳ ꓣꓴ ꓔꓬ ꓥꓳ꓿ ꓮꓸ ꓔꓳꓸ ꓛꓴˍ ꓟ ꓠꓯꓸꓼ ꓗꓪ ꓪ ꓜꓲ ꓟꓽ ꓙꓲˍ ꓟ ꓠꓬ ꓑ-ꓡ-ꓢ-ꓔꓲ ꓐꓯˍ ꓟ ꓔꓯ ꓟꓬꓽ ꓠꓬꓲ ꓮꓸ ꓔꓳꓸ ꓛꓴ ꓔ꓿ ꓖꓳ ꓟ ꓠꓬ ꓟꓽ ꓢꓷꓸ ꓢꓷꓸ ꓛꓴ ꓢꓴ ꓔꓬ ꓪ ꓡꓰ ꓐꓰ ꓢꓷꓸ ꓥ ꓟꓲ ꓡꓳ ꓔꓶꓸ ꓟꓽ ꓙꓳ ꓫꓸ ꓔꓶꓸ ꓟꓽ ꓙꓳˍ ꓟ ꓪꓴꓸ ꓠꓬꓲ ꓮꓸ ꓔꓳꓸ ꓛꓴ ꓔꓬ ꓥꓳ꓿ ꓢ ꓗꓪ ꓠꓬ ꓣꓳ ꓔꓲ ꓦꓲ ꓐꓲ ꓔꓲ ꓦꓲ ꓗꓪ ꓜꓽ ꓚ ꓦꓲ ꓗꓪ ꓐꓰ ꓙꓲ ꓔꓲ ꓦꓲ ꓗꓪ ꓐꓰ ꓣꓱꓽ ꓔꓬ ꓟ ꓮꓸ ꓔꓳꓸ ꓟꓴꓽ ꓘꓴ꓿ ꓝꓮꓲ ꓡꓲ ꓗꓪ ꓠꓬ ꓙꓽ ꓒꓱ ꓓꓽ ꓗꓪ ꓐꓰ ꓖꓴꓽ ꓙꓴꓽ ꓫꓬꓹ ꓔ ꓟ ꓙꓽ ꓗꓪ ꓐꓰ ꓓꓳ ꓡ ꓟ ꓮꓸ ꓔꓳꓸ ꓟꓴꓽ ꓘꓴ꓿ ꓕꓲ ꓟꓬ ꓡꓲ ꓫꓵꓽ ꓠꓬ ꓠꓬꓲꓸ ꓠꓬꓲ ꓪꓴꓽ ꓟꓴ ꓡ ꓟ ꓡꓳ ꓒꓱ ꓓꓽ ꓗꓪ ꓕꓲ ꓠꓬꓲ ꓡꓰ ꓕꓲ ꓠꓬꓲ ꓔꓳꓹ ꓜꓳꓽ ꓔꓬ ꓟ ꓘꓶꓻ ꓡꓶꓽ ꓓꓴ ꓕꓲ ꓫꓵꓽ ꓥ ꓡꓳ꓿ ꓠꓬꓲꓸ ꓠꓬꓲ ꓪꓴꓽ ꓟꓴ ꓡ ꓟ ꓦꓬꓼ ꓠꓬꓲ ꓗꓪ ꓣꓳ ꓟꓽ ꓢꓷꓸ ꓔ ꓟ ꓪꓴꓸ ꓠꓬꓲ ꓟꓽ ꓙꓲˍ ꓟ ꓟꓲꓽ ꓦꓲ ꓢꓯꓼ ꓠꓬ ꓣꓳ ꓦ ꓔꓬ ꓟ ꓣꓳ ꓣꓱꓽ ꓔꓬ ꓟ ꓟꓲꓽ ꓦꓲ ꓢꓯꓼ ꓠꓯꓸꓼ ꓗꓪ ꓟꓬꓽ ꓠꓬꓲ ꓟꓬꓽ ꓠꓬꓲ ꓘꓶꓻ ꓡꓶꓽ ꓝꓲˍ ꓟ ꓥ ꓡꓳ꓿ ꓖꓳ ꓡꓱ ꓗꓷ ꓡꓰ ꓠꓬ ꓠꓬꓲꓸ ꓠꓬꓲ ꓪꓴꓽ ꓟꓴ ꓡ ꓟ ꓜꓶꓻ ꓦꓬꓼ ꓠꓬꓲ ꓗꓪ ꓣꓳ ꓐꓳ ꓕꓲ ꓣꓳ ꓐꓰ ꓕꓲ ꓣꓳ ꓮ ꓡꓲ ꓕꓲ ꓚꓱꓹ ꓗꓪ ꓐꓰ ꓙꓽ ꓗꓷ ꓢꓷ ꓙꓲ ꓫꓬꓹ ꓟ ꓢꓲꓽ ꓢꓲꓽ ꓫꓬ ꓫꓬ ꓔ ꓟ ꓟꓲꓽ ꓦꓲ ꓔꓯ ꓮ ꓡꓲ ꓐꓰ ꓙꓽ ꓗꓷ ꓠ ꓗꓹ ꓡ꓿ ꓕꓲ ꓗꓪ ꓠꓬ ꓡꓳ ꓒꓱ ꓗꓪ ꓔꓬ ꓟ ꓡ ꓞꓳ ꓐꓳ ꓕꓲ ꓣꓳ ꓐꓰ ꓕꓲ ꓣꓳ ꓝꓮꓲ ꓗꓴꓷꓼ ꓙꓲꓽ ꓚꓱꓹ ꓗꓪ ꓣꓱꓽ ꓔꓬ ꓢꓴ ꓮꓽ ꓙꓵ ꓟꓽ ꓙꓲˍ ꓟ ꓟꓲꓽ ꓦꓲ ꓢꓯꓼ ꓠꓬ ꓟꓳꓻ ꓓꓳ ꓗꓪ ꓐꓰ ꓮꓽ ꓟꓬꓹ ꓓꓳ ꓔꓬ ꓟ ꓥ ꓡꓳ꓿ ꓟꓳꓻ ꓓꓳ ꓮꓽ ꓘꓶꓸ ꓟꓬꓽ ꓡ ꓟ ꓪꓴꓸ ꓠꓬꓲ ꓚꓬ ꓚꓱꓹ ꓑꓲꓸ ꓢꓷ ꓖꓰ ꓟꓽ ꓓꓰ ꓗꓷ ꓡꓰˍ ꓟ ꓔꓯ ꓬꓲ ꓚꓱꓹ ꓙꓳ ꓙꓳ ꓟꓲ ꓚꓱꓹ ꓟꓲ ꓗꓽ ꓗꓽ ꓞꓽ ꓞꓽ ꓖꓰ ꓪ ꓡ ꓠꓹ ꓟ ꓐꓱ ꓶˍ ꓟꓲ ꓙꓽ ꓗꓷ ꓖꓴ ꓠꓹ ꓥ꓿ ꓖꓳ ꓟ ꓡꓰ ꓐꓰ ꓡꓳ ꓒꓱ ꓗꓪ ꓔꓬ ꓟ ꓑ ꓢꓯꓼ ꓐꓴ ꓥ ꓟꓲ ꓚꓲ ꓛꓬ ꓟꓳꓻ ꓓꓳ ꓔꓯ ꓣꓱꓽˍ ꓟ ꓔꓯ ꓞꓰꓽ ꓢꓷ ꓞꓳ ꓜꓴꓻ ꓜꓶꓽˍ ꓟ ꓟꓳꓻ ꓓꓳ ꓓꓽ ꓔꓯ ꓝꓮꓲ ꓟꓽ ꓥ ꓠꓬ ꓢꓲ ꓒ ꓐꓴ ꓡꓰ ꓙꓽ ꓖꓶ ꓔ ꓟ ꓟꓳꓻ ꓓꓳ ꓓꓽ ꓐꓴ ꓔꓯ ꓣꓱꓽ ꓠ ꓗꓹ ꓡꓳ꓿ ꓖꓳ ꓡꓱ ꓥ ꓐꓷˍ ꓠꓬ ꓡꓳ ꓒꓱ ꓓꓽ ꓗꓪ ꓟꓬꓽ ꓠꓬꓲ ꓓꓳˍ ꓟ ꓮꓸ ꓔꓳꓸ ꓟꓴꓽ ꓘꓴꓽ ꓢꓯꓼ ꓕꓱ ꓟ ꓔꓯ ꓞꓰꓽ ꓐ ꓡ ꓥꓳ꓿ ꓠꓬꓲ ꓗꓪ ꓠꓬ ꓚꓲ ꓛꓬ ꓦꓲ ꓘꓴꓽ ꓗꓪ ꓠꓴ ꓔꓱꓸ ꓠꓴ ꓮ ꓡꓲ ꓕꓲ ꓚꓱꓹ ꓗꓪ ꓐꓰ ꓮꓸ ꓔꓳꓸ ꓛꓴ ꓛꓴ ꓑꓶꓸ ꓛꓲ ꓔꓯ ꓮꓸ ꓔꓳꓸ ꓛꓴ ꓛꓴ ꓠꓴ ꓠꓲꓹ ꓟ ꓘꓴꓽ ꓗꓪ ꓓꓵꓽ ꓙꓽ ꓠ ꓔ ꓟ ꓠꓬ ꓠꓴ ꓛꓴ ꓗꓷ ꓟ ꓟꓽ ꓙꓲˍ ꓟ ꓟꓴꓽ ꓘꓴꓽ ꓠꓬ ꓟꓲꓽ ꓦꓲ ꓕꓳ ꓗꓪ ꓓꓵꓽ ꓡꓰ ꓢꓲ ꓣꓳ ꓐꓱ ꓶ ꓘꓶꓻ ꓡꓶꓽ ꓝꓲˍ ꓥ ꓐꓯˍ ꓟ ꓔꓯ ꓠꓴ ꓓꓵꓽ ꓙꓽ ꓠ ꓔ ꓥ꓿ ꓠꓲꓹ ꓟ ꓘꓴꓽ ꓗꓪ ꓕꓶꓻ ꓕꓶˍ ꓐꓰ ꓓꓵꓽ ꓙꓽ ꓠ ꓔ ꓥ꓿ ꓟꓬꓽ ꓠꓬꓲ ꓕꓲ ꓠꓬꓲꓽ ꓫꓵꓽ ꓠꓬ ꓟꓲꓽ ꓦꓲ ꓕꓱ ꓟ ꓔꓯ ꓟꓽ ꓙꓲ ꓡꓰ ꓝꓲˍ ꓟ ꓟꓬꓽ ꓠꓬꓲ ꓓꓳ ꓝꓲˍ ꓟ ꓬꓲ ꓚꓱꓹ ꓓꓽ ꓠꓬꓲ ꓟ ꓥꓳ꓿ ꓖꓳ ꓟ ꓡꓰ ꓐꓰ ꓙꓽ ꓖꓶ ꓢꓲ ꓟꓽ ꓬꓰ ꓔꓬ ꓐꓷˍ ꓠꓬ ꓠꓬꓲꓸ ꓠꓬꓲ ꓟ ꓜꓶꓻ ꓦꓬꓼ ꓠꓬꓲ ꓗꓪ ꓐꓰ ꓣꓳ ꓟꓲ ꓠꓯ ꓕꓱ ꓟ ꓠꓬ ꓟꓽ ꓙꓲˍ ꓟ ꓟꓲꓽ ꓦꓲ ꓢꓯꓼ ꓡꓰ ꓐꓲ ꓞꓹ ꓡꓰ ꓢꓲ ꓟꓲ ꓠꓯ ꓡ ꓞꓳ ꓐꓰ ꓢꓯꓸ ꓫꓵꓽ ꓢꓯꓸ ꓙꓵꓽ ꓐꓴ ꓞꓳ ꓙꓳ ꓢꓯꓸ ꓔꓬ ꓠꓹ ꓟ ꓮꓽ ꓘꓶꓸ ꓫꓸ ꓡ ꓥꓳ ꓐꓰ ꓢꓷꓸ ꓠꓲꓹ ꓙꓳ ꓒ ꓐꓴ ꓡꓰ ꓢꓷꓸ ꓙ ꓟꓳ ꓙ ꓔ ꓟ ꓙꓳˍ ꓡꓳ꓿ ꓣꓳ ꓜꓶꓻ ꓦꓬꓼ ꓠꓬꓲ ꓗꓪ ꓐꓰ ꓛꓲ ꓡ ꓟ ꓜꓶꓻ ꓦꓬꓼ ꓠꓬꓲ ꓐꓴ ꓮꓽ ꓙꓵ ꓢꓲ ꓡꓲ ꓐꓰ ꓟꓲ ꓠꓯ ꓕꓱ ꓟ ꓗꓪ ꓞꓳ ꓙꓳ ꓢꓯꓸ ꓔꓬ ꓠꓹ ꓟ ꓐꓱ ꓶ ꓠꓬꓲꓸ ꓠꓬꓲ ꓣꓳ ꓗꓪ ꓐꓰ ꓙꓽ ꓖꓶˍ ꓟ ꓟꓽ ꓙꓳˍ ꓐꓷˍ ꓠꓬ ꓛꓲ ꓡ ꓟ ꓜꓶꓻ ꓦꓬꓼ ꓠꓬꓲ ꓐꓱ ꓶ ꓠꓬ ꓗꓶꓸ ꓓꓵꓽ ꓙꓽ ꓫꓸ ꓓꓴ ꓕꓲ ꓫꓵꓽ ꓥ ꓡꓳ꓿ ꓬꓲꓼ ꓤ ꓠꓬꓲ ꓤ ꓐꓴ ꓖꓳ ꓟ ꓪꓴꓸ ꓠꓬꓲ ꓣꓳ ꓮ ꓡꓲ ꓗꓪ ꓔꓬ ꓟꓲ ꓣꓳ ꓦꓲ ꓘꓴꓽ ꓗꓪ ꓣꓱꓽ ꓔꓬ ꓟ ꓣꓱꓽ ꓫꓵꓽ ꓣꓱꓽ ꓟꓶꓸ ꓥ ꓔ ꓑꓳꓸ ꓗꓪ ꓐꓰ ꓝꓮꓲ ꓣꓳ ꓣꓱꓽ ꓔꓬ ꓟ ꓟꓳꓻ ꓓꓳ ꓙꓽ ꓫꓵꓽ ꓙꓽ ꓙꓵꓽ ꓥ ꓔ ꓑꓳꓸ ꓔꓯ ꓞꓰꓽ ꓐ ꓡ ꓠꓹ ꓟ ꓐꓱ ꓶ ꓝꓮꓲ ꓟꓽ ꓥ ꓠꓬ ꓖꓳ ꓟ ꓔꓯ ꓟꓽ ꓣꓱꓽ ꓠꓲꓸ ꓐꓯꓼ ꓕꓲ ꓒꓳꓹ ꓗꓪ ꓐꓰ ꓣꓳ ꓮ ꓡꓲ ꓐꓰ ꓣꓱꓽ ꓕꓯ ꓪ ꓜꓲ ꓙꓲˍ ꓟ ꓔꓯ ꓕꓲ ꓣꓳ ꓐꓰ ꓕꓲ ꓣꓳ ꓚꓳ ꓣꓱꓽ ꓢꓳꓼ ꓢꓷ ꓪ ꓜꓲ ꓙꓲˍ ꓟ ꓣꓱꓽ ꓫꓵꓽ ꓣꓱꓽ ꓟꓶ ꓔꓯ ꓬꓲ ꓫꓵꓼ ꓬꓰ ꓐ ꓡ ꓠꓹ ꓟ ꓟꓲ ꓣꓳ ꓮꓽ ꓘꓶꓸ ꓓꓵꓽ ꓙꓽ ꓠ ꓗꓹ ꓡꓳ꓿ ꓖꓳ ꓟ ꓪꓴꓸ ꓠꓬꓲ ꓠꓬꓲꓸ ꓠꓬꓲ ꓣꓳ ꓞꓳ ꓙꓳ ꓢꓯꓸ ꓔꓬ ꓕꓯ ꓙꓲ ꓖꓴ ꓙꓳˍ ꓟ ꓚꓱꓹ ꓗꓪ ꓟꓲ ꓠꓯ ꓗꓴꓷꓼ ꓐꓱ ꓶ ꓟꓲ ꓠꓯ ꓕꓱ ꓟ ꓐꓱ ꓶ ꓣꓳ ꓣꓱꓽ ꓐ ꓡ ꓠꓹ ꓟ ꓐꓱ ꓶ ꓢꓯꓼ ꓕꓵꓼ ꓓꓴ ꓬꓰ꓿ ꓕꓱ ꓟ ꓠꓬ ꓣꓳ ꓜꓶꓻ ꓐꓱ ꓶ ꓠꓴ ꓤ ꓠꓴ ꓠꓵ ꓠꓴ ꓡꓲ ꓑꓸ ꓜꓶꓻ ꓐꓱ ꓶ ꓥ ꓟꓲ ꓬꓰ ꓐ ꓡ ꓟ ꓙꓲ ꓖꓴ ꓙꓳˍ ꓟ ꓟꓲ ꓕꓲ ꓟ ꓥ ꓡꓳ ꓐꓰ ꓬꓲꓼ ꓤ ꓠꓬꓲ ꓤ ꓐꓴ ꓮꓽ ꓙꓵ ꓢꓴ ꓔꓯ ꓢꓲ ꓙꓽ ꓟꓳ ꓙ ꓠꓲꓹ ꓫꓵˍ ꓥꓳ꓿ ꓮꓽ ꓙꓵ ꓢꓴ ꓧꓪ ꓧꓪ ꓔꓬ꓿ ꓮ ꓟꓶ ꓠꓬ ꓬꓲ ꓟꓶ ꓕꓲ ꓚꓴ ꓥ ꓟ ꓡꓳꓸ ꓬꓰ ꓕꓲ ꓚꓴ ꓥ ꓟ ꓟꓴꓽ ꓗꓪ ꓡꓯꓼ ꓫꓴ ꓦ ꓖꓶ ꓙꓲ ꓞꓲ ꓡꓺꓳ꓿ ꓠ ꓠꓹ ꓔꓬ ꓢꓴ ꓬꓲꓼ ꓤ ꓠꓬꓲ ꓤ ꓐꓴ ꓐꓱ ꓶ ꓟꓴꓽ ꓗꓪ ꓡꓯꓼ ꓫꓴ ꓕꓲ ꓚꓴ ꓦ ꓖꓶ ꓩꓴ ꓡ ꓥꓳ꓿ ꓡꓲ ꓢꓴ ꓢꓯꓼ ꓔꓯ ꓠ ꓠꓹ ꓢꓯꓼ ꓖꓶ ꓔꓬ ꓟ ꓬꓲꓼ ꓤ ꓠꓬꓲ ꓤ ꓐꓴ ꓮꓽ ꓙꓵ ꓕꓲ ꓣꓳ ꓡꓰ ꓕꓲ ꓣꓳ ꓕꓯ ꓢꓲ ꓗꓪ ꓪꓴ-ꓢ ꓡꓰ ꓶꓼ ꓥꓳ ꓙꓱ ꓖꓶ ꓝꓲ꓿ ꓮꓽ ꓙꓵ ꓢꓴ ꓧꓪ ꓧꓪ ꓔꓬ꓿ ꓳ ꓟꓶ ꓡꓯꓹ ꓤ ꓳ꓾ ꓠꓴ ꓔꓯ ꓥꓪ ꓡꓳꓸ ꓔꓬ ꓓꓴ ꓥꓳ꓿ ꓠꓴ ꓮꓸ ꓫꓵ ꓑꓶꓸ ꓓꓴ ꓥꓪ ꓠꓴ ꓠꓲꓹ ꓔꓯ ꓘꓳ ꓣꓴ ꓟꓽ ꓐ ꓡ ꓟ ꓐꓯ ꓖꓶ ꓡꓯ꓿ ꓗꓪ ꓛꓲ ꓥꓪ ꓠꓬ ꓠꓴ ꓔꓯ ꓡꓳꓸ ꓔꓬ ꓥꓳ꓿